ꓧꓪ ꓧꓪ ꓠꓬꓲ ꓠꓬꓲ ꓔꓶ ꓫꓵ ꓔꓶ ꓙꓰ ꓔꓶ ꓟ ꓙꓴ ꓔꓯ ꓐꓯ ꓟꓴ ꓖꓶ ꓟ ꓙꓴ ꓗꓪ ꓒꓯ ꓫꓵ ꓩꓴ ꓐꓰ ꓟꓬꓱ ꓔ ꓟ ꓛꓴ ꓡꓱ ꓢꓶ ꓔꓶ ꓙꓴ ꓔꓯ ꓐꓯ ꓟꓴ ꓖꓶ ꓩꓴ ꓡ ꓥꓳ꓿ ꓬꓲ ꓖꓴ ꓜꓲ ꓫꓵ ꓟ ꓛꓴ ꓡꓱ ꓢꓶ ꓔꓯ ꓬꓲ ꓪꓴꓸ ꓗꓪ ꓠꓬ ꓐ-ꓣ-ꓜꓲ ꓗꓴ ꓟꓶ ꓲ-ꓓꓲ-ꓬ ꓐꓰ ꓮ-ꓙꓰ-ꓔꓲ-ꓠ ꓗꓴ ꓪꓴꓸ ꓗꓪ ꓔꓶ ꓪꓴꓸ ꓔꓴ ꓩꓴ ꓡ ꓟ ꓥꓳ꓿ ꓬꓲ ꓖꓴ ꓜꓲ ꓧꓪ ꓧꓪ ꓞꓳ ꓔꓯ ꓠꓬ ꓮ ꓡꓲ ꓕꓲ ꓗꓴꓷꓼ ꓗꓪ ꓐꓰ ꓔꓶ ꓪꓴꓸ ꓔꓴ ꓩꓴ ꓡ ꓟ ꓔꓯ ꓫꓬꓻ ꓫꓬ ꓡꓰ ꓟꓽ ꓢꓷꓸ ꓔ ꓥ ꓟꓲ ꓮ-ꓟꓰ-ꓣꓳ-ꓠꓲ-ꓬ ꓐ-ꓣ-ꓜꓲ ꓗꓪ ꓐꓰ ꓥꓳ ꓐꓰ ꓘꓳ ꓣꓴ ꓔ ꓟ ꓙꓳ ꓡꓳ꓿ ꓟꓬꓽ ꓟ ꓗꓴꓷꓼ ꓗꓪ ꓥ ꓟꓲ ꓪꓽ ꓞꓲ ꓪꓽ ꓐ ꓟꓵ ꓐꓰ ꓡꓳ ꓗꓪ ꓟꓵ ꓗꓪ ꓮ ꓟꓬꓹ ꓔꓶ ꓓꓰꓽ ꓟ ꓥ ꓡꓳ꓿ ꓛꓴ ꓡꓱ ꓢꓶ ꓗꓪ ꓢ ꓙꓰ ꓙꓳ ꓡꓳ꓿ ꓬꓲ ꓜꓲ ꓟꓲ ꓮ ꓠꓳ ꓮ ꓒꓯꓼ ꓡꓰ ꓐꓰ ꓬꓲ ꓚ ꓔꓶ ꓟ ꓬꓲ ꓜꓲ ꓞꓳ ꓥꓳ꓿ ꓬꓲ ꓢꓶ ꓗꓳ ꓙꓲ ꓠꓬ ꓤꓲ ꓡꓱ ꓡꓱ ꓗꓹ ꓟ ꓥ ꓢꓲ ꓬꓲ ꓢꓶ ꓘꓴ ꓗꓪ ꓠꓬ ꓬꓲ ꓠꓲ ꓟ ꓬꓲ ꓫꓵꓸ ꓢꓲ 250 ꓢꓶ ꓗꓪ ꓛꓲ ꓙꓳ ꓡꓳ꓿ ꓛꓴ ꓡꓱ ꓞꓲ ꓔꓯ ꓟꓵ ꓟ ꓢꓲ ꓢꓲ ꓔꓶ ꓒꓵꓽ ꓡ ꓓꓻ ꓡꓳ꓿ ꓗꓳ ꓡꓳ ꓥ ꓟꓲ ꓟꓵ ꓞꓲ ꓟꓬ ꓟ ꓩꓲ ꓞꓲ ꓙꓳ ꓟ ꓗꓪ ꓪ ꓜꓲ ꓔꓶ ꓒꓵꓽ ꓡ ꓢ ꓡꓳ꓿ ꓡꓱ ꓟꓵ ꓗꓪ ꓟꓬ ꓠꓬꓲ ꓔꓶ ꓒꓵꓽ ꓡ ꓟ ꓥ ꓢꓲ ꓮ ꓘꓶ ꓙ ꓮ ꓘꓶ ꓞꓹ ꓟ ꓗꓪ ꓬꓲ ꓜꓲ ꓔꓶ ꓒꓵꓽ ꓡ ꓢ ꓡꓳ꓿ ꓔꓶ ꓒꓵꓽ ꓡ ꓐꓯ ꓥ ꓟꓲ ꓬꓲ ꓢꓶ ꓮ ꓟꓬ ꓟ ꓓꓵ ꓬꓲ ꓫꓵꓸ ꓔꓯ ꓠꓬ ꓙ ꓝꓲ ꓖꓴ ꓡꓰ ꓢꓲ ꓞꓹ ꓝꓲ ꓓꓵꓽ ꓡ ꓟ ꓢ ꓦ ꓕꓯ ꓫꓵꓻ ꓖꓶ ꓠꓯ ꓡꓳ꓿ ꓬꓲ ꓫꓵꓻ ꓧꓶ ꓕꓯ ꓫꓵꓻ ꓖꓶ ꓢꓲ ꓬꓲ ꓜꓲ ꓡꓲ ꓤ ꓣꓴ ꓓꓳ ꓡ ꓗꓸ ꓠꓯ ꓕꓲ ꓑꓰ ꓡꓲ ꓡꓯꓼ ꓟ ꓛꓲ ꓙꓳ ꓡ ꓠꓬ ꓙꓵꓻ ꓔꓶ ꓐ ꓡ ꓡꓳ꓿ ꓬꓲ ꓜꓲ ꓡꓲ ꓤ ꓙꓵꓻ ꓔꓶ ꓝꓲ ꓠꓬ ꓫꓵꓻ ꓦ ꓞꓲ ꓕꓯ ꓥ ꓢꓲ ꓕꓲ ꓞꓲ ꓐꓲ ꓕꓲ ꓞꓲ ꓞꓲ ꓐꓲ ꓞꓲ ꓗꓷ ꓶ ꓢꓲ ꓔꓶ ꓠꓯ ꓡꓳ꓿ ꓟꓶ ꓞꓹ ꓢꓯꓼ ꓟꓶ ꓟ ꓗꓪ ꓔꓶ ꓠꓯ ꓟ ꓥꓳ꓿ ꓔꓶ ꓗꓷ ꓠꓬ ꓬꓲ ꓚ ꓓꓯ ꓙꓰ ꓓꓴ ꓬꓲ ꓗ ꓫꓬ ꓢꓲ ꓬꓲ ꓓꓻ ꓞꓳ ꓗꓷ ꓠꓽ ꓔ ꓡꓳ꓿ ꓔꓶ ꓔ ꓟ ꓬꓲ ꓪꓴꓸ ꓕꓲ ꓘꓳꓼ ꓗꓪ ꓬꓲ ꓢꓶ ꓮ ꓘꓶ ꓟ ꓓꓵ ꓕꓲ ꓗ ꓕꓲ ꓞꓲ ꓠꓬ ꓬꓲ ꓪꓴꓸ ꓕꓲ ꓘꓳꓼ ꓗꓪ ꓬꓲ ꓢꓶ ꓟ ꓓꓵ ꓡ꓿ ꓔꓶ ꓔ ꓟ ꓠꓬꓲ ꓘꓳꓼ ꓙꓳ ꓡ ꓕꓯ ꓠꓬ ꓬꓲ ꓢꓶ ꓓꓵ ꓡꓳ꓿ ꓬꓲ ꓜꓲ ꓧꓹ ꓠꓬ ꓕꓲ ꓞꓲ ꓗꓪ ꓐꓰ ꓕꓲ ꓘꓳꓼ ꓐꓱ ꓶ 150 ꓢꓶ ꓗꓪ ꓐꓰ 180 ꓢꓶ ꓗꓪ ꓛꓲ ꓓꓵ ꓡꓳ꓿ ꓮ ꓟꓶ ꓐꓯ ꓟꓴ ꓗꓷ ꓔ ꓟ ꓛꓴ ꓡꓱ ꓞꓲ ꓔꓶ ꓙꓴ ꓔꓯ ꓫꓱ ꓓꓳ ꓠꓯꓸ ꓟꓬ ꓟ ꓠꓯꓸ ꓪꓯꓼ ꓢꓯꓼ ꓗꓪ ꓐꓯ ꓔ ꓟ ꓔꓯ ꓚ ꓢꓲ ꓐꓯ ꓟꓴ ꓗꓷ ꓩꓴ ꓡ ꓟ ꓥ ꓡꓳ꓿ ꓕꓱ ꓗꓪ ꓣꓱꓽ ꓔ ꓟ ꓛꓴ ꓡꓱ ꓢꓶ ꓐꓯ ꓟ ꓠꓬ ꓑꓶꓸ ꓬꓲ ꓗꓴꓷꓼ ꓫꓴ ꓗꓪ ꓣꓱꓽ ꓟ ꓢꓶ ꓢꓶ ꓟꓬꓱꓽ ꓥ ꓡꓳ꓿ ꓠꓽ ꓠ ꓢꓯꓼ ꓗꓷ ꓔꓬ ꓟ ꓬꓲꓼ ꓤ ꓠꓬꓲ ꓤ ꓒꓴ ꓮꓽ ꓙꓵ ꓔꓯ ꓮꓽ ꓗꓷ ꓫ ꓟꓳ ꓪ꓿